ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓠꓬ ꓘꓴ ꓪꓴꓽ ꓞꓳ ꓟꓶꓽ ꓘꓳꓼ ꓠꓯꓸꓼ ꓗꓪ 24 ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓕꓱ ꓕꓲ ꓫꓵꓽ ꓠꓽ ꓵ ꓓ ꓟ ꓢꓲꓽ ꓫꓬ ꓕꓶ ꓮꓽ ꓙꓵ ꓠꓬ ꓪꓴ-ꓢ ꓠꓬ ꓠꓵꓻ ꓠꓲꓹ ꓐꓲ ꓞꓹ ꓟ ꓖꓳ ꓟ ꓡꓰ ꓟꓽ ꓞꓲ ꓛꓬꓻ ꓥꓳꓽ ꓡꓰ ꓢꓴ ꓠꓲꓹ ꓟ ꓒꓳꓹ ꓡꓰ ꓡ ꓠꓬ ꓘꓳꓹ ꓣꓴˍ ꓟ ꓚꓱꓹ ꓟꓸ ꓖꓶ ꓡ ꓡꓳ꓿ ꓡꓴꓽ ꓘꓹ ꓕꓶ 15 ꓕꓱ 1 ꓝꓲꓸ ꓗꓪ ꓐꓰ 32 ꓝꓲꓸ ꓗꓪ ꓛꓳꓽ ꓠꓬꓲ ꓠꓬ ꓒ-ꓡꓲ-ꓢꓷ ꓐꓴˍ ꓐꓰ ꓙꓵꓽ ꓗ ꓟꓸ ꓒ ꓐꓴ ꓕꓳ ꓶ ꓐꓳ ꓒ ꓐꓴ ꓠꓬ ꓢꓲ ꓒꓽ ꓬꓰ-ꓢꓴ ꓔꓯ ꓝꓴꓲ ꓙꓳ ꓢꓴ ꓔꓯ ꓘꓳꓹ ꓣꓴ ꓢꓲ ꓬꓲ ꓪꓽˍ ꓐꓰ ꓕꓲ ꓪꓺꓼ ꓤ ꓤˍ ꓟ ꓔꓯ ꓐꓯˍ ꓡꓳ꓿ ꓢꓲ ꓒꓽ ꓬꓰ-ꓢꓴ ꓡꓰ ꓔꓯ ꓥꓳꓽ ꓐꓯˍ ꓟ ꓠꓬ ꓮ ꓣꓳ ꓕꓲ ꓦ ꓟꓽ ꓙꓳ ꓢꓴ ꓠꓬ ꓕꓲ ꓟ ꓟꓶꓽ ꓡꓰ ꓕꓯ ꓗꓴꓸ ꓞꓲ ꓗꓴꓸ ꓟ ꓔꓯ ꓒꓲꓹ ꓗꓷ ꓢꓲ ꓛꓬꓹ ꓦꓲ ꓢꓲ ꓟꓶꓽ ꓡꓰˍ ꓟ ꓖꓳ ꓕꓲ ꓟ ꓔꓯ ꓟꓽ ꓟꓳꓻ ꓟꓽ ꓢ ꓧꓪ ꓡꓰˍ ꓟ ꓟꓳꓻˍ ꓠꓬ ꓗꓸ ꓛꓲ ꓠꓬꓲꓽ ꓜꓲ ꓠꓲ ꓛꓳꓽ ꓐꓯꓹ ꓛꓳꓽ ꓤ ꓐꓴ ꓔꓯ ꓘꓴꓻ ꓢꓲ ꓥꓪ ꓐꓰ ꓕꓲ ꓪꓺꓼ ꓗꓸ ꓛꓲ ꓡꓯ ꓐꓰ ꓕꓱ ꓡꓰ ꓟꓶꓽ ꓘꓶꓻ ꓜꓻ ꓜꓽˍ ꓟ ꓚꓱꓹ ꓐꓯˍ ꓡꓳ꓿ ꓖꓳ ꓟ ꓡꓰ ꓐꓰ ꓕꓲ ꓡꓰ ꓒꓴ ꓒꓯꓼ ꓙꓳ ꓢꓴ ꓥ ꓟꓲ ꓕꓲ ꓒꓯꓼ ꓟꓶꓽ ꓡꓰˍ ꓠꓬ ꓖꓳ ꓟ ꓔꓯ ꓟꓽ ꓧꓪ ꓟꓶ ꓟꓽ ꓢ ꓧꓪ ꓢꓲ ꓧꓪ ꓟꓶˍ ꓠꓬ ꓮ ꓣꓳ ꓕꓲ ꓟ ꓒꓲꓼ ꓡꓰˍ ꓢꓴˍ ꓡꓰ ꓐꓰ ꓗꓸ ꓖꓴ ꓡꓳ ꓛꓳꓽ ꓔꓯ ꓘꓴꓻ ꓢꓲ ꓗꓸ ꓛꓲˍ ꓟ ꓚꓱꓹ꓿ ꓖꓳ ꓟ ꓡꓰ ꓟꓽ ꓞꓲ ꓢꓲ ꓒꓽ ꓬꓰ-ꓢꓴ ꓠꓬ ꓡ ꓞꓳ ꓕꓲ ꓣꓳ ꓠꓯꓸꓼ ꓗꓪ ꓤ ꓠꓬꓲꓽ ꓫꓵꓸ ꓙꓳ꓾ ꓣꓳ ꓢꓴ ꓕꓲ ꓣꓳ ꓤ ꓣꓳ ꓠꓬ ꓬꓲ ꓐꓹ ꓐ ꓠꓯꓸꓼ ꓗꓪ ꓖꓴꓽ ꓙꓴꓽ ꓠꓲꓹ ꓫꓵ ꓓꓰꓽ ꓢꓲ ꓠꓬꓲ ꓶꓼ ꓤ ꓟ ꓟꓵꓽ ꓗꓪ ꓙꓲꓽ ꓢꓲ ꓒꓴ ꓥ ꓔ ꓑꓳꓸ ꓔꓯ ꓒꓬꓹ ꓗꓷ ꓟꓽ ꓙꓲˍ ꓟ ꓤ ꓟꓶ ꓤ ꓐꓰ ꓗꓸ ꓛꓲꓽ ꓢꓲ ꓒꓴ ꓖꓴ ꓡꓰ ꓕꓯ ꓬꓲ ꓠꓬ ꓠꓲꓹ ꓟ ꓒꓳꓹ ꓡꓰ ꓡ ꓢꓲ ꓐꓹ ꓐ ꓦꓲ ꓗꓪ ꓡꓽ ꓡ ꓡꓳ꓿ ꓬꓲ ꓐꓹ ꓐ ꓠꓬ ꓕꓲ ꓠꓬꓲ ꓡꓰ ꓕꓲ ꓠꓬꓲ ꓬꓲ ꓔꓯ ꓡꓳꓸ ꓔꓬ ꓟ ꓥ ꓪ꓿ ꓬꓲ ꓐꓹ ꓐ ꓬꓲ ꓔꓯ ꓡꓳꓸ ꓟꓳꓻ ꓠꓬ ꓬꓲ ꓗꓶꓸ ꓝꓲꓸ ꓗꓪ ꓢꓳꓸ ꓔ ꓢꓲ ꓬꓲ ꓔꓯ ꓑꓳꓼ ꓖꓶˍ ꓡꓳ꓿ ꓬꓲ ꓤ ꓠꓬ ꓬꓲ ꓐꓹ ꓐ ꓔꓯ ꓐꓯˍ ꓡꓳ꓿ ꓐꓹ ꓐꓽꓳ꓾ ꓥꓪ ꓠꓬ ꓟꓴꓽ ꓗꓪ ꓔꓯ ꓥ ꓟꓲ ꓠꓴ ꓔꓯ ꓥ ꓟꓲ ꓛꓬꓻ ꓥꓳꓽ ꓡꓰꓳ꓿ ꓮ ꓟꓴ ꓗꓪ ꓚꓳꓸ ꓗꓳꓸ ꓑꓳꓸ ꓥꓪ ꓔꓯ ꓠꓽ ꓠꓴ ꓤ ꓐꓯ ꓟꓽ ꓒꓵꓽꓳ ꓐꓰ ꓕꓱ ꓡꓱ ꓐꓯˍ ꓠꓬ ꓬꓲ ꓐꓹ ꓐ ꓡꓰ ꓬꓲ ꓔꓯ ꓝꓴꓲ ꓮꓽ ꓙꓵ ꓬꓹ ꓖꓶ ꓗꓷ ꓢꓲ ꓘꓳꓹ ꓣꓴˍ ꓡꓳ꓿ ꓮꓸ ꓓꓲꓽ ꓙꓲˍ ꓟ ꓐꓱ ꓞꓶꓽ ꓟꓵ ꓗꓪꓸ ꓖꓶ ꓝꓮꓲ ꓬꓽ ꓔ ꓟ ꓮꓸ ꓠꓬꓲꓽ ꓥ ꓟꓲ ꓢꓰꓼ ꓢꓲ ꓠꓬꓲ ꓗꓸ ꓛꓲ ꓑꓮꓲ ꓔꓯ ꓬꓰˍ ꓡꓳ꓿ ꓪꓴ-ꓢ ꓥ ꓟꓲ ꓖꓳ ꓟ ꓡꓰ ꓐꓰ ꓕꓲ ꓡꓰ ꓥ ꓡꓳ ꓐꓰ ꓐꓯˍ ꓡꓳ꓿ ꓛꓬꓻ ꓥꓳꓽ ꓡꓰ ꓢꓴ ꓡꓽ ꓡ ꓢꓴ ꓔꓯ ꓪꓴ-ꓢ ꓠꓬ ꓘꓳ ꓣꓴˍ ꓡꓳ꓿ ꓙꓲ ꓫꓬꓹ ꓢꓴ ꓓꓰꓽ ꓢ ꓠꓲꓹ ꓟ ꓒꓳꓹ ꓡꓰ ꓡ ꓢꓷꓸ ꓡ ꓡ ꓢꓴ ꓔꓯ ꓪꓴ-ꓢ ꓠꓬ ꓟꓬꓽ ꓠꓬꓲ ꓗꓹ ꓛꓲˍ ꓡꓳ ꓐꓰ ꓕꓱ ꓡꓱ ꓐꓯˍ ꓡꓳ꓿ ꓕꓱ ꓟ ꓠꓬ ꓪꓴ-ꓢ ꓠꓬ ꓝꓴꓲ ꓙꓳ ꓢꓴ ꓒꓳꓹ ꓡꓰ ꓡ ꓠꓬ ꓗꓹ ꓛꓲˍ ꓟ ꓘꓳ ꓣꓴˍ ꓟ ꓚꓱꓹ ꓥ ꓪ꓿ ꓓꓳ ꓙꓰ ꓕꓳ ꓶ 32 ꓕꓱ 7 ꓝꓲꓸ ꓗꓪ ꓐꓰ 11 ꓝꓲꓸ꓾ 13 ꓝꓲꓸ ꓗꓪ ꓐꓰ 14 ꓝꓲꓸ ꓗꓪ ꓪꓴ-ꓢ ꓡꓰ ꓟꓳ-ꓫꓲ ꓔꓯ ꓮ ꓡꓲ ꓐꓯ ꓥ ꓐꓯ ꓠꓬ꓾ ꓠꓴ ꓡꓰ ꓬꓲ-ꓙꓲ ꓟꓴꓽ ꓗꓪ ꓐꓰ ꓧꓳꓽ ꓓꓳ ꓡ ꓟ ꓑ ꓫꓬꓼ ꓐꓴ ꓠꓽ ꓐꓬꓱ ꓡꓰꓳ꓿ ꓮꓸ ꓠꓬꓲꓽ ꓤ ꓐꓬꓱꓽ ꓕꓲ ꓟ ꓧꓳꓽ ꓢꓲ ꓠꓬꓲ ꓮꓸ ꓠꓬꓲꓽ ꓤ ꓔꓯ ꓪꓴꓸ ꓓꓵ ꓕꓵꓼˍ ꓡꓳ꓿ ꓢꓰꓼ ꓔꓲ ꓓꓴˍ ꓟꓲ ꓬꓰˍ ꓡꓳ꓿ ꓖꓳ ꓟ ꓪꓴꓸ ꓠꓬꓲ ꓠꓲ ꓬꓲ ꓪꓽ ꓔꓯ ꓫꓵꓻ ꓝꓲ ꓓꓴ ꓥꓴ ꓐꓬꓱ ꓡꓰ ꓝꓲ ꓓꓴ ꓥꓴ ꓐꓰ ꓪꓴ-ꓢ ꓡꓰ ꓕꓱ ꓡꓱ ꓐꓯ ꓠꓬ꓾ ꓟꓳ-ꓫꓲ ꓡꓰ ꓪꓴ-ꓢ ꓔꓯ ꓖꓶ ꓬꓲꓼˍ ꓟ ꓑ ꓫꓬꓼ ꓐꓴ ꓔꓯ ꓝꓴꓲ ꓬꓸ ꓖꓶ ꓡ ꓠꓹ ꓟ ꓪꓴ-ꓢ ꓡꓰ ꓮ-ꓐ-ꓡ-ꓦ꓾ ꓬꓲ-ꓢ꓾ ꓬꓲ-ꓢꓷ-ꓡꓰ ꓐꓴ ꓔꓯ ꓐꓯ ꓔ ꓟ ꓔꓯ ꓓꓵꓽ ꓙꓽ ꓢꓲ ꓬꓸ ꓖꓶ ꓡ ꓠꓹ ꓟ ꓐꓯ ꓠꓬ꓾ ꓪꓴ-ꓢ ꓠꓬ ꓐꓬꓱ ꓡꓰ ꓝꓲˍ ꓟ ꓠꓯꓸꓼ ꓗꓪ ꓐꓰ ꓬꓲ ꓪꓽ ꓔꓯ ꓡꓲꓹ ꓙꓵ ꓝꓲˍ ꓡꓳ꓿ ꓝꓴꓲ ꓬꓸ ꓖꓶˍ ꓡꓳ꓿ 1 ꓕꓲ-ꓟꓳ-ꓕꓲ 1 ꓕꓱ 12 ꓝꓲꓸ ꓗꓪ ꓙꓳ 17 ꓝꓲꓸ ꓗꓪ ꓥ ꓟꓲ ꓝꓲ ꓓꓴ ꓒꓳ-ꓡꓳ ꓡꓰ ꓮ ꓡꓲ ꓐꓯ ꓥ ꓐꓯ ꓠꓬ꓾ ꓪꓴ-ꓢ ꓠꓬ ꓬꓲ ꓔꓯ ꓢꓯꓼ ꓪꓽ ꓖꓶ ꓡ ꓡꓳ꓿ ꓬꓲ ꓠꓬ ꓧꓶꓸ ꓕꓯ ꓟꓽ ꓚꓰꓼ ꓟꓽ ꓙꓱꓽ ꓢꓴˍ ꓐꓰ ꓗꓹ ꓧꓪ ꓢꓴˍ ꓐꓰ ꓞꓳ ꓟꓽ ꓒꓵꓽ ꓢꓴ ꓥ ꓡꓳ꓿ ꓕꓱ ꓕꓲ ꓗꓳꓸ ꓗꓪ ꓧꓪꓽ ꓐꓴ ꓫꓵꓼ ꓥꓳꓽ ꓗꓪ ꓙꓳ ꓠꓬ ꓐ-ꓡꓯ-ꓢꓲ-ꓒꓯ-ꓟꓲ ꓐꓯˍ ꓟ ꓕꓱ ꓕꓲ ꓘꓶꓽ ꓔꓯ ꓙꓱꓽ ꓔ ꓡꓳ꓿ ꓕꓱ ꓟ ꓠꓬ ꓪꓴ-ꓢ ꓔꓯ ꓙꓱꓽ ꓑꓲꓸˍ ꓟ꓾ ꓪꓴ-ꓢ ꓔꓯ ꓟꓽ ꓙꓲˍ ꓟ ꓐꓯˍ ꓟ ꓬꓲ ꓟꓸ ꓟꓲꓽ ꓥ ꓪ꓿ ꓖꓳ ꓡꓱ ꓥ ꓟꓲ ꓪꓴ-ꓢ ꓠꓬ ꓬꓲ ꓔꓯ ꓫꓱꓸ ꓤ ꓢꓲ ꓘꓳ ꓣꓴ ꓡꓳ꓿ ꓬꓲ ꓔꓯ ꓢꓲ ꓒꓽ ꓬꓰ-ꓢꓴ ꓝꓲ ꓓꓴ ꓗꓷ ꓡꓰ ꓠꓹ ꓟ ꓢꓲ ꓚꓰ ꓗꓷꓳ ꓐꓰ ꓕꓱ ꓡꓱ ꓐꓯˍ ꓡꓳ꓿ ꓕꓱ ꓟ ꓔꓯ ꓛꓳꓽ ꓠꓬ ꓝꓲ ꓓꓴ ꓒꓳ-ꓡꓳ ꓠꓬ ꓢꓲ ꓒꓽ ꓬꓰ-ꓢꓴ ꓔꓯ ꓙꓵꓻ ꓔꓬ ꓢꓴ ꓙꓲ-ꓢꓴ ꓢꓲ ꓤ ꓐꓴ ꓔꓯ ꓢꓰꓼ ꓢꓴ ꓥ ꓡꓳ꓿ ꓖꓳ ꓡꓱ ꓥ ꓟꓲ ꓪꓴ-ꓢ ꓠꓬ ꓬꓲ ꓝꓴꓲ ꓔꓯ ꓬꓸ ꓖꓶ ꓗꓷ ꓢꓲ ꓢꓲ ꓒꓽ ꓬꓰ-ꓢꓴ ꓝꓲ ꓓꓴ ꓒꓬꓱꓼ ꓡ ꓠꓹ ꓟ ꓘꓴ ꓔ ꓟ ꓥ ꓡꓳ ꓐꓰ ꓕꓱ ꓡꓱ ꓐꓯˍ ꓟ ꓥ ꓪ꓿ ꓠꓬꓲꓸ ꓠꓬꓲ ꓕꓱ ꓟ ꓮꓽ ꓙꓵ ꓔꓯ ꓬꓲ ꓧꓶꓹ ꓚ ꓠꓬꓲ ꓠꓬ ꓢꓲ ꓒꓽ ꓬꓰ-ꓢꓴ ꓟꓲ ꓠꓯ ꓗꓪ ꓬꓯꓼ ꓡ ꓟ ꓠꓬ ꓝꓴꓲ ꓙꓳ ꓢꓴ ꓐꓰ ꓶ ꓬꓯꓼ ꓡ ꓟ ꓥ ꓡꓳ꓿ ꓝꓴꓲ ꓙꓳ ꓢꓴ ꓠꓲꓹ ꓟ ꓒꓳꓹ ꓡꓰ ꓡ ꓠꓬ ꓪꓴ-ꓢ ꓠꓬ ꓮ ꓕꓯꓽ ꓥ ꓟꓲ ꓘꓳ ꓣꓴ ꓔꓬ ꓡꓳ꓿ ꓝꓴꓲ ꓬꓸ ꓖꓶˍ ꓡꓳ꓿ ꓚꓱꓹ ꓙˍ ꓟ ꓣꓱꓽ ꓛꓰ ꓖꓶˍ ꓡꓳ꓿ ꓖꓳ ꓟ ꓡꓰ ꓟꓽ ꓞꓲ ꓐꓬ ꓡꓰ ꓠꓹ ꓟ ꓚꓱꓹ ꓗꓪ ꓚꓳ ꓪꓴ-ꓢ ꓠꓬ ꓚꓱꓹ ꓙˍ ꓡꓳ꓿ ꓝꓴꓲ ꓙꓳ ꓢꓴ ꓔꓯ ꓬꓲ ꓟꓬꓱꓽ ꓟꓯꓻ ꓠꓹ ꓟ ꓪꓴ-ꓢ ꓟꓬꓱꓽ ꓟꓯꓻ ꓠ ꓗꓪ ꓛꓲ ꓢꓲ ꓚꓰ ꓔ ꓡꓳ ꓐꓯˍ ꓟ ꓔꓯ ꓣꓳ ꓔꓯ ꓢꓷꓸ ꓡꓰ ꓝꓲˍ ꓟ ꓥ ꓪ꓿ ꓖꓳ ꓡꓱ ꓠꓬꓲ ꓮ ꓕꓯ ꓥ ꓟꓲ ꓠꓲꓹ ꓟ ꓠꓯꓸꓼ ꓗꓪ ꓓꓵꓽ ꓙꓽ ꓔ ꓓꓴ ꓬꓰ ꓡꓯ꓾ ꓪꓴ-ꓢ ꓠꓯꓸꓼ ꓗꓪ ꓡ ꓓꓴ ꓬꓰ ꓡꓯ꓾ ꓠꓲꓹ ꓟ ꓒꓳꓹ ꓡꓰ ꓓꓴ ꓬꓰ ꓡꓯ꓿ ꓛꓬꓻ ꓥꓳꓽ ꓡꓰˍ ꓠꓬ ꓪꓴ-ꓢ ꓠꓯꓸꓼ ꓗꓪ ꓡꓽ ꓡ ꓠꓬꓲ ꓔ ꓟ ꓔꓯ ꓠꓬꓲꓸ ꓠꓬꓲ ꓣꓳ ꓔꓯ ꓟꓸ ꓖꓶ ꓡ ꓟ ꓥ ꓪ꓿ ꓮ ꓕꓯ ꓥ ꓟꓲ ꓠꓲꓹ ꓟ ꓠꓯꓸꓼ ꓗꓪ ꓗꓷ ꓔ ꓓꓴ ꓬꓰ ꓡꓯ꓿